RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓵ ꓗꓪ ꓔꓬ ꓟ ꓮꓽ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓗꓸ ꓛꓲˍ ꓟ ꓢꓯꓸ ꓬꓲꓼ ꓡ ꓑꓮꓲ ꓥꓳ ꓐꓰ ꓮꓽ ꓙꓵ ꓢꓴ ꓔꓯ ꓧꓪꓸ ꓧꓪ ꓐꓯ ꓩꓴ ꓡ ꓥꓳ꓿ ꓠꓬꓲꓸ ꓠꓬꓲ 4 ꓦ ꓟ 11 ꓠꓬꓲ 2021 ꓘꓳꓼ ꓢꓲ ꓒꓽ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓬꓳ-ꓦ ꓕꓳ ꓶ 20 ꓕꓱ 19 ꓝꓲꓸ ꓗꓪ ꓐꓰ 31 ꓝꓲꓸ ꓗꓪ ꓛꓲ ꓪꓴꓸ ꓢꓲꓽ ꓥꓳ꓿ ꓫꓵꓽ ꓠꓬꓲ ꓟ ꓬꓲ ꓪꓴꓸ ꓕꓲ ꓠꓬꓲ ꓟꓶꓼ ꓘꓶꓽ ꓝꓲꓸ ꓗꓪ ꓛꓳꓽ ꓒꓯꓹ ꓐꓴ ꓠꓬ ꓬꓴ-ꓓ ꓡ ꓞꓳ ꓔꓯ ꓙꓳˍ ꓠꓬꓲ ꓗꓹ ꓘꓶꓽ ꓢꓳ ꓔ ꓢꓲ ꓔꓬ ꓕꓯ ꓬꓰ-ꓢꓴ ꓠꓬ ꓬꓲ ꓪꓽ ꓗꓳ ꓡꓳ ꓗꓪ ꓦꓰꓼ ꓡ ꓢꓲ ꓠꓴ ꓪꓽ ꓢꓲ ꓡꓲ ꓟ ꓟꓶ ꓝꓲ ꓐꓯˍ ꓡꓳ꓿ ꓬꓲ ꓕꓱ ꓡꓱ ꓐꓯ ꓗꓷ ꓠꓬ ꓬꓲ ꓡꓯꓼ ꓒꓯꓹ ꓐꓰ ꓬꓲ ꓙꓳꓽ ꓐꓬ ꓬꓲ ꓪꓽ ꓔꓯ ꓟꓳꓸ ꓖꓶˍ ꓡꓳ꓿ ꓛꓳꓽ ꓒꓯꓹ ꓐꓴ ꓠꓬ ꓢꓲ ꓒꓽ ꓔꓯ ꓟꓳꓻ ꓗꓷ ꓠꓬꓲ ꓮꓽ ꓘꓶꓹ ꓗꓹ ꓛꓲˍ ꓡꓳ꓿ ꓬꓰ-ꓢꓴ ꓡꓲꓽ ꓝꓸ ꓬꓲ ꓪꓽ ꓔꓯ ꓠꓴ ꓪꓽ ꓢꓲ ꓡꓲ ꓟ ꓟꓶ ꓝꓲ ꓐꓹ ꓐ ꓡꓰ ꓥꓪ ꓔꓯ ꓝꓲ ꓩꓴ ꓡ ꓟ ꓡꓰ ꓐꓰ ꓥꓪ ꓟꓲ ꓠꓴ ꓪꓽ ꓔꓯ ꓝꓲ ꓩꓴ ꓗꓷˍ ꓥꓳ ꓐꓯˍ ꓡꓳ꓿ ꓬꓲ ꓕꓱ ꓡꓱ ꓐꓯ ꓗꓷ ꓠꓬ ꓬꓲ ꓪꓽ ꓔꓯ ꓢꓯꓸ ꓦ ꓧꓳꓽ ꓖꓶ ꓢꓲ ꓢꓲꓽ ꓫꓬ ꓟ ꓦ ꓠꓴ ꓪꓽ ꓟꓶ ꓝꓲ꓿ ꓠꓴ ꓪꓽ ꓡꓰ ꓮꓽ ꓟ ꓔꓯ ꓝꓴꓲ ꓖꓼ ꓖꓶˍ ꓠꓬ ꓬꓲ ꓝꓴꓲ ꓫꓬꓻ ꓡꓰˍ ꓥꓳ꓿ ꓠꓴ ꓪꓽ ꓡꓰ ꓮꓽ ꓟ ꓝꓴꓲ ꓔꓯ ꓝꓲ ꓔ ꓠꓬ ꓬꓲ ꓝꓴꓲ ꓟꓯꓻ ꓞꓹ ꓥꓳ ꓐꓯˍ ꓡꓳ꓿ ꓖꓳ ꓡꓱ ꓥ ꓟꓲ ꓬꓰ-ꓢꓴ ꓖꓳ ꓗꓪ ꓡ ꓕꓲ ꓑꓹ ꓗꓪ 12 ꓣꓳ ꓗꓪ ꓤ ꓜꓱꓻ ꓐꓰ ꓘꓴˍ ꓟ ꓕꓳ-ꓟ ꓠꓬ ꓬꓲ ꓪꓽ ꓐꓰ ꓟꓽ ꓔꓬ꓿ ꓖꓳ ꓡꓱ ꓠꓬꓲ ꓛꓳꓽ ꓒꓯꓹ ꓐꓴ ꓡꓰ ꓬꓲ ꓔꓯ ꓥꓪ ꓠꓴꓽ ꓠꓬ ꓢꓲ ꓒꓽ ꓔꓯ ꓟꓳꓻ ꓗꓷꓳ ꓐꓯ ꓖꓶˍ ꓡꓳ꓿ ꓬꓲ ꓠꓽ ꓬꓲ ꓪꓽ ꓔꓯ ꓬꓲ ꓡꓯꓼ ꓒꓯꓹ ꓗꓪ ꓧꓳ ꓝꓲ ꓕꓯ ꓗꓷˍ ꓟ ꓠꓻ ꓓꓴ ꓔꓯ ꓥꓪ ꓟꓳꓻ ꓢꓲ ꓬꓲ ꓠꓻ ꓓꓴ ꓗꓪ ꓥꓪ ꓡꓯꓼ ꓠꓬꓲ ꓟꓽ ꓗꓸ ꓠꓬꓲ ꓠꓬ ꓝꓮꓲ ꓬꓲ ꓙꓳꓽ ꓐꓬ ꓗꓪ ꓥꓪ ꓡꓯꓼ ꓒꓯꓹ ꓟꓽ ꓢꓶ ꓠꓬꓲ ꓠꓬ ꓥꓪ ꓟꓽ ꓙꓵ ꓐꓯˍ ꓡꓳ꓿ ꓖꓳ ꓗꓸ ꓠꓯ ꓦꓲꓸ ꓠꓬꓲ ꓗꓪ ꓬꓲ ꓛꓳꓽ ꓒꓯꓹ ꓐꓴ ꓝꓮꓲ ꓕꓲ ꓧꓪꓹ ꓦꓲ ꓗꓪ ꓔꓬ ꓕꓯ ꓕꓳ-ꓟ ꓟꓲ ꓬꓲ ꓪꓽ ꓐꓰ ꓕꓲ ꓪꓺꓼ ꓔꓬ ꓢꓲ ꓗꓹ ꓘꓶꓽˍ ꓟꓲ ꓢꓳ ꓔ ꓕꓯ ꓬꓰ-ꓢꓴ ꓠꓬ ꓬꓲ ꓪꓽ ꓗꓳ ꓡꓳ ꓗꓪ ꓦꓰꓼ ꓡ ꓢꓲ ꓠꓴ ꓪꓽ ꓢꓲ ꓡꓲ ꓟ ꓟꓶ ꓝꓲ ꓐꓯˍ ꓡꓳ꓿ ꓖꓳ ꓡꓱ ꓢꓲ ꓬꓲ ꓡꓲꓽ ꓕꓳ-ꓟ ꓔꓯ ꓠꓴ ꓡꓯꓼ ꓠꓬꓲ ꓡꓰ ꓥꓪ ꓡꓯꓼ ꓒꓯꓹ ꓔꓯ ꓡꓶꓻ ꓠꓬꓲ ꓡꓯ꓿ ꓝꓮꓲ ꓠꓴ ꓡꓯꓼ ꓒꓯꓹ ꓛꓶꓻ ꓢꓲ ꓥꓪ ꓙꓳꓽ ꓐꓬ ꓗꓪ ꓢꓶꓻ ꓠꓬꓲ ꓢꓲ ꓙꓵꓽ꓿ ꓓꓴꓽ ꓙꓽ ꓟꓬꓽˍ ꓟ ꓠꓽ ꓗꓷ ꓢꓲ ꓙꓵꓽ꓿ ꓐꓯ ꓖꓶˍ ꓡꓳ꓿ ꓖꓳ ꓕꓯ ꓕꓳ-ꓟ ꓡꓰ ꓬꓰ-ꓢꓴ ꓔꓯ ꓥꓪ ꓢꓲ ꓒꓽ ꓐꓰ ꓥꓪ ꓪꓴ-ꓢꓺꓳ ꓐꓯˍ ꓡꓳ꓿ ꓖꓳ ꓡꓱ ꓠꓬ ꓬꓰ-ꓢꓴ ꓡꓰ ꓬꓲ ꓔꓯ ꓠꓴ ꓠꓬ ꓥꓪ ꓔꓯ ꓟꓳꓻˍ ꓠꓬꓲ ꓙꓲˍ ꓟ ꓥ ꓡ꓿ ꓟꓽ ꓟꓳꓻ ꓠꓬꓲˍ ꓟꓲ ꓙꓲ-ꓢꓴ ꓠꓽ ꓶꓼ ꓙꓳ ꓫꓱꓸ ꓙꓳˍ ꓡꓳ ꓐꓯˍ ꓡꓳ꓿ ꓖꓳ ꓡꓱ ꓠꓬꓲ ꓬꓰ-ꓢꓴ ꓡꓰ ꓚꓳ ꓒꓯꓹ ꓐꓴ ꓒꓱ ꓕꓯ ꓗꓪ ꓕꓳ ꓶ ꓕꓱ ꓕꓲ ꓑꓶ ꓗꓪ ꓟꓽ ꓐꓳ ꓔ ꓟ ꓠꓱꓸ ꓐꓯꓼ ꓢꓷꓸ ꓡꓰ ꓓꓴ ꓮꓽ ꓟꓬꓹ ꓬꓰˍ ꓡꓳ꓿ ꓖꓳ ꓡꓱ ꓥ ꓟꓲ ꓬꓰ-ꓢꓴ ꓠꓬ ꓪꓴ-ꓢ ꓐꓰ ꓙꓲ-ꓢꓴ ꓥ ꓟ ꓠꓴ ꓪꓽ ꓙꓵꓻ ꓠꓹ ꓟ ꓐꓰ ꓙꓲ-ꓢꓴ ꓬꓲ ꓟꓲ ꓗꓪ ꓐꓰ ꓠꓴ ꓪꓽ ꓢꓯꓼ ꓟꓬ ꓟꓶ ꓠꓹ ꓟ ꓕꓱ ꓟꓬ ꓫꓵꓽ ꓐꓳ ꓔ ꓟ ꓥ ꓡꓳ꓿ ꓮ ꓟꓶ ꓟꓴ ꓗꓷ ꓟ ꓠꓬ ꓪꓴ-ꓢ ꓬꓲ ꓶꓼ ꓓꓳ ꓫꓱꓸ ꓓꓳ ꓗꓪ ꓐꓰ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿